ꓬꓰ-ꓢꓴ ꓙꓲ-ꓢꓴ ꓠꓯꓸꓼ ꓗꓪ ꓠꓲꓹ ꓠꓵˍ ꓟ ꓬꓲꓼ ꓤ ꓠꓬꓲ ꓤ ꓐꓴ꓾ ꓔꓱꓹ ꓔꓲ ꓫꓵꓽ ꓠꓽ ꓘꓳ ꓢꓳ ꓚ ꓟꓲꓽ ꓔꓯ ꓢꓪꓸ ꓟ ꓙꓲꓽ ꓗꓪ ꓠꓬ AD 400 ꓘꓳꓼ ꓗꓪ ꓐꓰ 500 ꓘꓳꓼ ꓠꓬꓲ ꓗꓴꓸ ꓚꓸ ꓗꓪ ꓘꓳ ꓢꓳ ꓚ ꓟꓲꓽ ꓔꓯ ꓣꓳ ꓢꓳ ꓓꓴ ꓬꓰ ꓡꓯ꓿ AD 400 ꓘꓳꓼ ꓐꓰ 500 ꓘꓳꓼ ꓠꓬꓲ ꓗꓴꓸ ꓚꓸ ꓗꓪ ꓠꓬ ꓘꓳ ꓢꓳ ꓠꓬ ꓕꓲ ꓠꓬꓲ ꓡꓰ ꓕꓲ ꓠꓬꓲ ꓪꓴꓽ ꓡ ꓟꓳꓻ ꓡ ꓟ ꓡꓰ ꓐꓰ ꓟꓽ ꓞꓲ ꓘꓳ ꓢꓳ ꓛꓳ ꓚꓱꓹ ꓔꓶ ꓙꓱꓽ ꓥ ꓟꓲ ꓮꓽ ꓘꓶꓸ ꓙꓲˍ ꓟ ꓒꓬꓱꓼ ꓡꓳ꓿ ꓖꓳ ꓟ ꓡꓰ ꓟꓽ ꓞꓲ ꓘꓳ ꓢꓳ ꓠꓬ ꓣꓳ-ꓟ ꓪꓸ ꓔꓲ ꓐꓴ ꓐꓰ ꓕꓲ ꓪꓺꓼ ꓟꓬꓱꓽ ꓬꓰˍ ꓟ ꓕꓱ ꓡꓰ ꓗ ꓡ ꓡꓳ꓿ ꓣꓳ-ꓟ ꓪꓸ ꓔꓲ ꓔꓲ-ꓳ-ꓓꓳ-ꓢꓲ-ꓳ ꓠꓬꓲꓽ ꓠꓬ ꓘꓳ ꓢꓳ ꓠꓯꓸꓼ ꓗꓪ ꓗꓪ ꓙꓱ ꓜꓲꓼ ꓓꓴ ꓓꓽ ꓟ ꓠꓬꓲꓽ ꓧꓪꓹ ꓬꓲ ꓡꓰ ꓘꓴ ꓗꓷꓳ꓿ ꓯ-ꓒꓯ-ꓢꓳ-ꓡꓳ ꓒꓱ ꓗꓪ ꓗꓪ ꓙꓱ ꓜꓲꓼ ꓓꓴ ꓠꓬꓲꓽ ꓟ AD 431 ꓗꓪ ꓐꓰ AD 449 ꓘꓳꓼ ꓗꓪ ꓠꓬꓲꓽ ꓧꓪꓹ ꓕꓱ ꓡꓰ ꓗꓪ ꓙꓱ ꓜꓲꓼ ꓓꓴ ꓘꓴ ꓗꓷꓳ꓿ ꓕꓱ ꓕꓲ ꓘꓴ ꓗꓪ ꓕꓱ ꓡꓰ ꓘꓴˍ ꓕꓯ ꓗꓳ-ꓢ-ꓔꓯ-ꓔꓲ-ꓠꓴ-ꓐꓯ ꓡꓳ ꓒꓱ ꓗꓪ ꓟ ꓔꓲ ꓒ ꓓꓽ ꓟ ꓥ ꓟ ꓠꓯ-ꓢꓲ-ꓔꓳ-ꓣꓲ-ꓳ ꓡꓰ ꓟꓸ ꓖꓶ ꓡ ꓟ ꓟꓸ ꓘꓶꓽ ꓕꓱ ꓟ ꓠꓬ ꓟꓽ ꓜꓳ꓿ ꓬꓲ ꓡꓰ ꓚꓸ ꓟ ꓠꓬ ꓪꓴ-ꓢ ꓐꓯ ꓘꓶꓽ ꓗꓪ ꓐꓰ ꓧꓶꓸ ꓡꓰꓳ ꓕꓱ ꓡꓱ ꓐꓯˍ ꓡꓳ꓿ ꓬꓲ ꓡꓰ ꓚꓸ ꓟ ꓠꓬ ꓮꓸ ꓫꓵ ꓥ ꓐꓯ ꓠꓬ ꓢꓲ ꓒꓽ ꓬꓰ-ꓢꓴ ꓠꓬ ꓪꓴ-ꓢ ꓥ ꓟꓲ ꓥ꓾ ꓟꓲ ꓠꓯ ꓞꓳ ꓤ ꓥ ꓟꓲ ꓥ ꓡꓳ꓿ ꓕꓱ ꓟ ꓠꓬ ꓠꓬꓲꓽ ꓣꓳ ꓥ ꓡꓳ ꓐꓰ ꓕꓱ ꓡꓱ ꓐꓯˍ ꓡꓳ꓿ ꓖꓳ ꓟ ꓡꓰ ꓟꓽ ꓞꓲ ꓟ-ꓡꓲ ꓔꓯ ꓥ ꓟꓲ ꓬꓲ ꓠꓬ ꓢꓲ ꓒꓽ ꓬꓰ-ꓢꓴ ꓬꓲ ꓟꓹ ꓟ ꓓꓰꓽ ꓥ꓾ ꓪꓴ-ꓢ ꓟꓹ ꓟ ꓐꓯˍ ꓟ ꓔꓲ-ꓳ-ꓔꓳ-ꓗꓳ ꓠꓬ ꓟꓽ ꓥ ꓐꓰ ꓕꓱ ꓡꓱ ꓐꓯˍ ꓡꓳ꓿ ꓮ ꓡꓲꓳ ꓐꓯ ꓠꓬ ꓬꓲ ꓠꓬ ꓢꓲ ꓒꓽ ꓬꓰ-ꓢꓴ ꓔꓯ ꓪꓴ-ꓢ ꓕꓲ ꓣꓳ ꓡꓰ ꓪꓴ-ꓢ ꓥ ꓡꓳ ꓐꓰ ꓙꓲˍ ꓟ ꓟꓽ ꓙꓳˍ ꓟ ꓑꓶꓸ ꓓꓴ ꓠꓲ ꓕꓱ ꓡꓱ ꓐꓯˍ ꓟ ꓥ ꓡꓳ꓿ ꓖꓳ ꓟ ꓪꓴꓸ ꓠꓬꓲ ꓠꓲ ꓔꓲ ꓒ ꓓꓽ ꓟ ꓠꓯ-ꓢꓲ-ꓔꓳ-ꓣꓲ-ꓳ ꓡꓰ ꓟꓸ ꓖꓶ ꓡ ꓟ ꓠꓬ ꓕꓱ ꓟ ꓠꓬ ꓘꓳ ꓢꓳ ꓙꓲ ꓠꓲꓹ ꓠꓯꓸꓼ ꓗꓪ ꓐꓰ ꓧꓶꓸ ꓡꓰ ꓪ ꓐꓯ ꓢꓲ ꓠꓲ ꓗꓪ ꓙꓰ ꓜꓲꓼ ꓓꓴ ꓗꓪ ꓠꓬ ꓬꓲ ꓐꓯ ꓘꓶꓽ ꓔꓯ ꓟꓽ ꓘꓳꓹ ꓣꓴ ꓠꓹ ꓟ ꓕꓱ ꓡꓱ ꓐꓯ ꓗꓷꓳ꓿ ꓖꓳ ꓡꓱ ꓢꓲ ꓠꓲ ꓬꓲ ꓔꓯ ꓠꓬ ꓘꓳ ꓢꓳ ꓠꓯꓸꓼ ꓗꓪ ꓐꓰ ꓕꓼ ꓗꓷꓳ꓿ ꓬꓲ ꓔꓯ ꓕꓼ ꓗꓷ ꓟ ꓡꓰ ꓟꓽ ꓞꓲ ꓣꓳ-ꓟ ꓪꓸ ꓔꓲ ꓐꓴ ꓠꓬ ꓬꓲ ꓔꓯ ꓣꓴ ꓠꓹ ꓟ ꓙꓽ ꓖꓶˍ ꓡꓳ꓿ ꓖꓳ ꓟ ꓪꓴꓸ ꓠꓬꓲ ꓠꓲ ꓬꓲ ꓠꓬ ꓑꓸ ꓫꓸ ꓟꓵꓽ ꓗꓪ ꓛꓰꓹ ꓙꓰˍ ꓡꓳ꓿ ꓖꓳ ꓕꓲ ꓘꓳꓸ ꓗꓪ ꓢ-ꓢꓲ-ꓠꓲ ꓘꓳ ꓢꓳ ꓐꓰ ꓕꓲ ꓪꓺꓼ ꓔ ꓡꓯꓽ ꓧꓳ ꓬꓰˍ ꓟ ꓗꓷ ꓡꓰˍ ꓡꓳ꓿ ꓢ-ꓢꓲ-ꓠꓲ ꓘꓳ ꓢꓳ ꓐꓯˍ ꓟ ꓠꓬ ꓮ ꓡꓲ ꓫꓵꓽ ꓔꓯ ꓐꓯˍ ꓥ ꓐꓯˍ ꓠꓬ ꓗꓷ ꓕꓯ ꓡꓰ ꓐꓰ ꓘꓳ ꓢꓳ ꓗꓪ ꓐꓰ ꓛꓰꓹ ꓙꓰ ꓟ ꓘꓳ ꓢꓳ ꓥ ꓟ Church of East ꓐꓯˍ ꓟ ꓕꓱ ꓕꓲ ꓣꓳ ꓐꓰ ꓕꓲ ꓪꓺꓼ ꓬꓲ ꓪꓽ ꓠꓬ ꓔ ꓡꓰꓳ ꓫꓵꓽ ꓥ ꓪ ꓐꓰ ꓕꓱ ꓕꓲ ꓗꓳꓸ ꓗꓪ ꓡꓳꓸ ꓟꓳˍ ꓡꓳ꓿ AD 400 ꓘꓳꓼ ꓐꓰ 500 ꓘꓳꓼ ꓠꓬꓲꓽ ꓗꓳꓸ ꓗꓴꓸ ꓚ ꓗꓪ ꓠꓬ ꓙꓲ-ꓢꓴ ꓢꓲ ꓤ ꓐꓴ ꓮꓽ ꓙꓵ ꓕꓯꓽ ꓢꓷꓸ 10 ꓪ ꓐꓰ 11 ꓪ ꓖꓽ ꓡꓯꓼ ꓖꓽ ꓙꓲ ꓗꓪ ꓓꓯꓽ ꓢꓷꓸ ꓠꓲ ꓙꓳˍ ꓥ ꓐꓰ ꓕꓱ ꓡꓱ ꓐꓯ ꓔ ꓟ ꓙꓳ ꓐꓷ꓿ AD 451 ꓘꓳꓼ ꓛꓬ ꓢꓯꓼ ꓓꓽ ꓖꓪ ꓙꓲ ꓜꓲꓼ ꓓꓴ ꓗꓪ ꓠꓬ ꓢꓲ ꓒꓽ ꓬꓰ-ꓢꓴ ꓠꓬ ꓪꓴ-ꓢ ꓥ ꓡꓳ꓾ ꓟꓲ ꓠꓯ ꓞꓳ ꓤ ꓥ ꓟꓲ ꓥ ꓡꓳ꓿ ꓖꓳ ꓡꓱ ꓥ ꓟꓲ ꓬꓲ ꓠꓬ ꓕꓲ ꓣꓳˍ ꓓꓰꓽ ꓥ ꓡꓳ ꓐꓰ ꓘꓳ ꓶ ꓞꓳ ꓡꓰ ꓟꓸ ꓖꓶ ꓡ ꓟ ꓙꓳˍ ꓡꓳ꓿ ꓖꓳ ꓡꓱ ꓥ ꓟꓲ ꓘꓳ ꓶ ꓞꓳ ꓠꓯꓸꓼ ꓗꓪ ꓟꓽ ꓪꓽ ꓡꓯꓽ ꓘꓳ ꓟꓽ ꓫꓱꓹ ꓡꓯꓽ ꓘꓳˍ ꓟ ꓮꓽ ꓟꓬꓹ ꓓꓳ ꓡ ꓢꓲ ꓮꓽ-ꓟꓯ-ꓠꓲ-ꓬ꓾ ꓢꓲ-ꓣꓲ-ꓬ ꓐꓰ ꓲ-ꓙꓲ ꓗꓪ ꓟ ꓘꓳ ꓶ ꓞꓳ ꓐꓴ ꓕꓲ ꓐꓱ ꓠꓬ ꓳ-ꓣꓲ-ꓬꓴ-ꓔ ꓮꓳ-ꓔꓳ-ꓓꓳ-ꓢ ꓐꓯˍ ꓟ ꓘꓳ ꓶ ꓞꓳ ꓕꓱ ꓡꓰ ꓒꓯꓽ ꓡꓰˍ ꓟ ꓙꓳ ꓐꓷ꓿ ꓬꓲ ꓪꓽ ꓒꓯꓽ ꓡꓰˍ ꓟ ꓠꓬ ꓘꓳ ꓶ ꓞꓳ ꓗꓪ ꓐꓰ ꓒꓯꓽ ꓡꓰˍ ꓟ ꓡꓰ ꓟꓽ ꓞꓲ ꓙꓲꓽ ꓚꓱꓹ ꓑꓶꓸ ꓓꓴ ꓠꓲꓹ ꓥ ꓟꓲ ꓒꓯꓽ ꓡꓰˍ ꓟ ꓥ ꓐꓷ꓿ ꓖꓳ ꓕꓲ ꓙꓲ ꓗꓪ ꓖꓳ ꓕꓲ ꓟꓵꓽ ꓗꓪ ꓠꓬ ꓐꓯ-ꓜ-ꓔꓲ ꓐꓴ ꓙꓲˍ ꓟ ꓕꓲ ꓙꓲ ꓥ ꓟ ꓪꓴꓸ ꓠꓬꓲ ꓠꓲ ꓣꓳ-ꓟ ꓪꓸ ꓔꓲ ꓐꓴ ꓔ ꓔꓲ ꓟꓽ ꓪꓽ ꓡꓯꓽ ꓘꓳ ꓟꓽ ꓫꓱꓹ ꓡꓯꓽ ꓘꓳ ꓕꓱ ꓡꓰ ꓗꓷ ꓡꓰ ꓢꓲ ꓠꓲ ꓒꓯꓽ ꓡꓰˍ ꓟ ꓥ ꓐꓷ ꓥ꓿ ꓙꓲ-ꓢꓴ ꓢꓲ ꓤ ꓐꓴ ꓟꓬꓽ ꓠꓬꓲ ꓠꓬ ꓣꓳ-ꓟ ꓪꓸ ꓔꓲ ꓐꓴ ꓙꓲˍ ꓟ ꓙꓰꓽ ꓘꓪ ꓗꓪ ꓔꓬ ꓟ ꓙꓲ-ꓢꓴ ꓢꓲ ꓤ ꓐꓴ ꓥ ꓐꓷ꓿ ꓖꓳ ꓟ ꓡꓰ ꓟꓽ ꓞꓲ ꓣꓳ-ꓟ ꓪꓸ ꓔꓲ ꓡꓯꓼ ꓒꓯꓹ ꓗꓪ ꓠꓬ ꓶꓻ ꓡꓯꓼ ꓟꓴ ꓚꓱꓹ ꓐꓲ ꓘꓳ ꓶ ꓞꓳ ꓥ ꓟꓲ ꓢꓯꓼ ꓮꓽ ꓘꓶꓸ ꓙꓳˍ ꓟ ꓕꓲ ꓙꓵꓹ ꓥ ꓐꓷ꓿ ꓖꓳ ꓡꓱ ꓢꓲ ꓠꓬꓲ ꓮ ꓤ ꓤ ꓠꓬ ꓳ-ꓣꓳ-ꓑ ꓐꓶꓽ ꓓꓴꓽ ꓕꓲ ꓛꓱꓽ ꓔꓯ ꓢꓲ ꓔꓬ ꓟ ꓗꓴꓷꓼ ꓐꓴ ꓠꓬ ꓖꓶ-ꓣꓲ ꓫꓸ ꓪ ꓔꓯ ꓟꓽ ꓜꓱꓽ ꓜꓱꓽ ꓡ-ꓔꓲ ꓥꓳꓽ ꓔꓯ ꓟꓬꓽ ꓠꓬꓲ ꓜꓱꓽ ꓡ ꓡꓳ꓿ ꓖꓳ ꓟ ꓡꓰ ꓐꓰ ꓕꓲ ꓡꓰ ꓢꓲꓽ ꓫꓬ ꓕꓶꓽ ꓔꓯ ꓥ ꓟꓲ ꓡ-ꓔꓲ ꓥꓳꓽ ꓗꓪ ꓐꓰ ꓔꓲ ꓒ ꓙꓰ-ꓣꓳ ꓡꓰ ꓒꓳꓹ ꓔ ꓟ ꓙꓰ-ꓣꓳ ꓪꓴꓻ-ꓖꓷ ꓐꓯˍ ꓟ ꓢꓲꓽ ꓫꓬ ꓕꓶꓽ ꓥ ꓟꓲ ꓓꓳ ꓡ ꓐꓷ꓿ ꓖꓳ ꓟ ꓡꓰ ꓐꓰ ꓕꓲ ꓡꓰ ꓣꓳ-ꓟ ꓪꓸ ꓔꓲ ꓙꓵꓽ ꓟꓵꓽ ꓠꓬ ꓐꓶꓽ ꓓꓴꓽ ꓕꓲ ꓛꓱꓽ ꓔꓯ ꓢꓲ ꓒꓯꓽ ꓡꓰ ꓢꓲ ꓠꓬꓲ ꓖꓳ ꓗꓪ ꓠꓬ ꓙ-ꓟ ꓞꓳ ꓫꓵꓽ ꓐꓴ ꓙꓲˍ ꓟ ꓠꓯꓸꓼ ꓗꓪ ꓗꓷ ꓡꓰˍ ꓐꓷ꓿ ꓖꓳ ꓟ ꓡꓰ ꓐꓰ ꓕꓲ ꓡꓰ ꓘꓳ ꓶ ꓞꓳ ꓮꓽ ꓟꓬꓹ ꓠꓬ ꓚꓵ ꓚꓵ ꓬꓲ ꓙꓲ ꓬꓲ ꓪꓴꓸ ꓘꓳ ꓶ ꓞꓳ ꓔꓯ ꓦ ꓡꓱ ꓢꓲ ꓬꓲ ꓚꓵ ꓬꓲ ꓪꓴꓸ ꓘꓳ ꓶ ꓞꓳ ꓔꓯ ꓮ ꓕꓯꓽ ꓥ ꓟꓲ ꓝꓸ ꓡꓯꓽ ꓘꓳ ꓢꓲ ꓕꓱ ꓡꓱ ꓔꓬ ꓟ ꓥ ꓡꓳ ꓐꓰ ꓐꓯ ꓔ ꓡꓳ꓿ ꓚ ꓟꓲꓽ ꓔꓯ ꓕꓱ ꓕꓲ ꓘꓴꓸ ꓗꓪ ꓠꓽ ꓢꓲ ꓓꓴ ꓥꓳ꓿